ꓮꓽ ꓛꓵ ꓢꓴ ꓧꓪ ꓧꓪ ꓠꓬꓲ ꓠꓬꓲ ꓫꓬꓹ ꓕꓳ ꓵ ꓠꓹ ꓟ ꓝꓲ ꓠꓬ ꓡꓴꓽ ꓘꓹ ꓕꓳ ꓶ 21 ꓕꓱ 12 ꓝꓲ ꓗꓪ ꓐꓰ 19 ꓝꓲ ꓗꓪ ꓛꓲ ꓵ ꓥꓳ꓿ ꓕꓱ ꓟꓬ ꓙꓲ ꓟ ꓟꓽ ꓛꓲ ꓡ ꓢꓲ ꓕꓯ ꓡꓰ ꓢꓴ ꓡꓰ ꓠꓴ ꓪꓽ ꓔꓯ ꓣꓳ ꓢꓲ ꓗ ꓧꓪ ꓡ ꓥꓳ꓿ ꓝꓮꓲ ꓠꓴ ꓪꓽ ꓔꓯ ꓜꓲ ꓦꓬꓼ ꓐꓰ ꓪꓰ ꓓꓴ ꓗꓪ ꓡꓰ ꓙꓲ ꓖꓴ ꓢꓲ ꓥꓪ ꓟꓬꓱ ꓪꓴꓸ ꓠꓬꓲ ꓠꓴ ꓪꓽ ꓔꓯ ꓪ ꓔꓲ ꓐꓴ ꓐꓰ ꓢꓲ ꓒꓽ ꓓꓽ ꓟ ꓐꓴ ꓟꓲ ꓙꓰ ꓗꓪ ꓧꓳꓽ ꓛꓲ ꓬꓰ ꓥꓳ꓿ ꓕꓱ ꓟ ꓠꓽ ꓠꓴ ꓪꓽ ꓥꓪ ꓐꓱ ꓶ ꓢꓲ ꓙ ꓟꓳ ꓙ ꓠꓹ ꓟ ꓬꓲ ꓙꓲ ꓗꓷ ꓡꓰ ꓥꓳ꓿ ꓠꓴ ꓪꓽ ꓠꓬ ꓬꓲ ꓙꓲ ꓟꓽ ꓛꓲ ꓡ ꓢꓲ ꓕꓯ ꓡꓰ ꓬꓲ ꓪꓽ ꓔꓯ ꓮ ꓡꓲ ꓒꓳꓹ ꓖꓶ ꓠꓯꓹ ꓟ ꓔꓯ ꓟꓳꓸ ꓕꓽ ꓓꓴ ꓙꓽ ꓫ꓿ ꓮ ꓡꓲꓳ ꓐꓰ ꓠꓬ ꓠꓴ ꓪꓽ ꓔꓯ ꓛꓴꓽ ꓙꓳ ꓢꓴ ꓮ ꓡꓲ ꓕꓲ ꓣꓳˍ ꓟꓲ ꓗꓽ ꓕꓸ ꓟꓽ ꓘꓴˍ ꓟ ꓐꓰ ꓐꓰ ꓧꓪꓸ ꓡꓲ ꓟꓽ ꓓ ꓟꓽ ꓐꓰ ꓙꓽ ꓐꓰ ꓙꓽ ꓖꓴ ꓠꓲꓹ ꓠꓴ ꓪꓽ ꓔꓯ ꓥꓪ ꓡꓰ ꓗꓷˍ ꓥꓳ꓿ ꓠꓴ ꓪꓽ ꓐꓹ ꓐ ꓟꓹ ꓟ ꓬꓲꓼ ꓤ ꓠꓬꓲ ꓤ ꓫꓵꓽ ꓤ ꓧꓪꓽ ꓤ ꓐꓰ ꓙꓳ ꓒꓯꓹ ꓐꓴ ꓡꓰ ꓠꓴ ꓪꓽ ꓔꓯ ꓪꓴꓽ ꓤ ꓗꓷˍ ꓥꓳ꓿ ꓕꓲ ꓐꓱ ꓔꓯ ꓠꓬ ꓬꓲ ꓪꓽ ꓡꓰ ꓢꓰꓼ ꓗꓷˍ ꓥꓳ꓿ ꓥꓪ ꓟꓬꓱ ꓪꓴꓸ ꓠꓬꓲ ꓮꓽ ꓙꓵ ꓢꓴ ꓠꓴ ꓪꓽ ꓔꓯ ꓠꓲꓹ ꓜꓳ ꓡ ꓥꓳ꓿ ꓖꓳ ꓡꓱ ꓥ ꓟꓲ ꓠꓴ ꓪꓽ ꓪꓴꓸ ꓞꓱ ꓕꓲ ꓚꓬꓲ ꓟꓲ ꓟꓽ ꓒꓲꓼ ꓬꓰ꓿ ꓠꓴ ꓪꓽ ꓜꓲꓽ ꓘꓪ ꓠꓬ ꓠꓴ ꓪꓽ ꓶꓻ ꓟꓬ ꓙꓱ ꓟꓶˍ ꓥꓳ꓿ ꓮ ꓟꓶ ꓣꓳ ꓗꓷ ꓟ ꓠꓬ ꓪꓴ-ꓢ ꓪꓴꓽ ꓓꓳ ꓫꓴ ꓓꓳ ꓗꓪ ꓐꓰ ꓥ ꓡꓳ꓿